ꓞꓲ ꓫꓬ ꓢꓴ ꓟ ꓘꓳ ꓡꓰ ꓐꓳ ꓔ ꓟ ꓠꓬꓲ ꓠꓬꓲ ꓟ ꓢꓲ ꓫꓬ ꓕꓳ ꓶ ꓗꓪ ꓢꓲ ꓒ ꓬꓰ-ꓢꓴ ꓠꓬ ꓬꓲ ꓝꓲ ꓓꓴ ꓐꓴ ꓔꓯ ꓠ ꓠꓬꓲ ꓘꓶꓽ ꓕꓲ ꓟ ꓠ ꓠꓬꓲ ꓗꓷꓳ꓿ ꓥꓪ ꓮꓽ ꓟ ꓥ ꓟ ꓢꓴ ꓮ ꓡꓲ ꓐꓯ ꓔꓬ ꓡ꓾ ꓥꓪ ꓮꓽ ꓟ ꓥ ꓟ ꓠꓴ ꓪꓽ ꓮ ꓡꓲ ꓐꓯ ꓡ ꓐꓯ ꓟ ꓥ ꓡꓳ꓿ ꓠ ꓠꓬꓲ ꓘꓶꓽ ꓕꓱ ꓠꓬꓲ ꓟ ꓡꓱꓸ ꓔꓯ ꓒꓳꓹ ꓖꓶ ꓠꓹ ꓟ ꓢꓲ ꓒ ꓬꓰ-ꓢꓴ ꓔꓯ ꓞꓳ ꓔꓬ ꓟ ꓣꓳ ꓝꓲ ꓢꓴ ꓢꓲ ꓤ ꓒꓴ ꓮꓽ ꓙꓵ ꓡꓱꓸ ꓕꓱ ꓟ ꓔꓯ ꓒꓳꓹ ꓖꓶ ꓠꓹ ꓟ ꓶꓻ ꓙꓳˍ ꓟ ꓥ ꓡꓳ꓿ ꓚꓵ ꓚꓵ ꓣꓳ ꓐꓳ ꓑꓱꓸ ꓶ ꓢꓲ ꓒ ꓬꓰ-ꓢꓴ ꓮꓽ ꓟ ꓥ ꓟ ꓔꓯ ꓢꓷꓸ ꓔꓬ ꓡ꓾ ꓣꓳ ꓐꓳ ꓠꓬ ꓠꓱꓸ ꓐꓯꓼ ꓢꓴ ꓐꓴ ꓐꓯ ꓔꓬ ꓟ ꓕꓲ ꓡꓲ ꓢꓲ ꓒ ꓬꓰ-ꓢꓴ ꓠꓬ ꓗꓳꓹ ꓕꓲ ꓣꓳ ꓟ ꓥ ꓡꓳ ꓐꓰ ꓐꓯ ꓥꓳ ꓪ꓿ ꓟꓽ ꓥ ꓠꓬ ꓣꓳ ꓚꓲ ꓛꓬ ꓡꓰ ꓢꓲ ꓒ ꓐꓲ ꓒ ꓕꓲ ꓗꓪ ꓔꓬ ꓢꓲ ꓢꓲ ꓒ ꓮꓽ ꓟ ꓥ ꓟ ꓔꓯ ꓢꓷꓸ ꓡꓰ ꓠꓽ ꓢꓯꓼ ꓕꓵꓼ ꓔꓬ ꓡ꓿ ꓝꓲ ꓓꓴ ꓒꓲ-ꓕꓴ ꓔꓯ ꓔꓯ ꓢꓳ ꓢꓲ ꓣꓳ ꓐꓳ ꓥ ꓟꓲ ꓢꓲ ꓒ ꓬꓰ-ꓢꓴ ꓔꓯ ꓮ ꓡꓲ ꓐꓲ ꓙꓴ ꓔꓬ ꓟ ꓔꓯ ꓕꓲ ꓞ ꓠꓬꓲ ꓠ ꓗꓹ ꓡꓳ꓿ ꓬꓲ ꓠꓬ ꓢꓲ ꓒ ꓬꓰ-ꓢꓴ ꓔꓯ ꓙꓲ ꓢꓴ ꓥ ꓡꓳ ꓐꓰ ꓬꓲ ꓟꓷꓽ ꓠꓷꓹ ꓗꓪ ꓐꓰ ꓒꓳꓹ ꓖꓶ ꓐ ꓡ ꓐꓯ ꓥ ꓟꓲ ꓙꓲ ꓢꓴ ꓐꓯ ꓟ ꓬꓲ ꓟꓸ ꓟꓲ ꓔꓯ ꓬꓲ ꓓꓻ ꓬꓲ ꓕꓲ ꓙꓴ ꓓꓴ ꓞ ꓔꓬ ꓟ ꓥ ꓡꓳ꓿ ꓬꓲ ꓓꓴ ꓞ ꓔ ꓟ ꓠꓬ ꓢꓲ ꓒ ꓬꓰ-ꓢꓴ ꓠꓬ ꓠꓲꓸ ꓐꓯ ꓢꓴ ꓐꓯ ꓔꓬ ꓟ ꓕꓲ ꓡꓲ ꓟꓯꓼ ꓜꓴ ꓒ ꓐꓲ ꓟꓲ ꓠꓯ ꓐꓳ ꓶ ꓱ ꓖꓴ ꓟꓽ ꓓ ꓠ ꓞꓲ ꓙꓳ ꓢꓲ ꓙꓵꓽ ꓪ ꓙꓳ ꓙꓳˍ ꓡꓰ ꓪ ꓠꓬꓲꓸ ꓠꓬꓲˍ ꓡꓰ ꓐꓰ ꓑ ꓫꓬꓼ ꓐꓴ ꓔꓯ ꓙꓵꓽ ꓢꓴ ꓥ ꓡꓳ ꓐꓰ ꓓꓴ ꓞ ꓔ ꓡꓳ꓿ ꓖꓳ ꓟ ꓑꓶꓸ ꓓꓴ ꓟꓽ ꓓ ꓟꓽ ꓞ ꓟꓽ ꓬꓲ ꓬꓲ ꓢꓲ ꓤ ꓐꓴ ꓙꓳ ꓡꓰ ꓓꓴ ꓙꓴ ꓔꓯ ꓟꓽ ꓣꓱꓽ ꓠꓴ ꓠꓲꓹ ꓗꓪ ꓐꓰ ꓟꓲ ꓠꓯ ꓞꓳ ꓤ ꓮꓽ ꓙꓵ ꓠꓲꓹ ꓟ ꓔꓯ ꓐꓲ ꓜꓲꓼ ꓡꓰ ꓝꓲ ꓠꓹ ꓟ ꓐꓱ ꓶ ꓡ ꓞꓳ ꓗꓳ ꓓꓵꓽ ꓣꓴ ꓢꓲ ꓞꓳ ꓤ ꓐꓴ ꓐꓰ ꓕꓲ ꓪꓽ ꓕꓲ ꓠꓬꓲꓸ ꓡꓰ ꓕꓲ ꓠꓬꓲ ꓬꓲ ꓤꓶꓻ ꓔꓯ ꓞꓳ ꓙꓳ ꓔꓬ ꓟ ꓬꓰ-ꓢꓴ ꓙꓲ-ꓢꓴ ꓔꓯ ꓘꓳ ꓣꓴ ꓟꓽ ꓐ ꓡ ꓗꓷ ꓡꓰꓳ꓿ ꓣꓳ ꓐꓴ ꓤꓶꓻ ꓠꓬ ꓕꓲ ꓑ ꓤ ꓙꓳ ꓙ ꓠꓹ ꓟ ꓐꓱ ꓶ ꓟꓲ ꓠꓯ ꓕꓱ ꓟ ꓗꓪ ꓢꓯꓸ ꓔꓬ ꓟ ꓟꓽ ꓥ꓿ ꓕꓲ ꓞꓲꓼ ꓕꓲ ꓑ ꓟ ꓢꓯꓸ ꓟꓬ ꓟꓶ ꓠꓹ ꓟ ꓐꓱ ꓶ ꓟꓲ ꓠꓯ ꓕꓱ ꓟ ꓗꓪ ꓣꓳ ꓐꓴ ꓢꓯꓸ ꓔꓬ ꓟ ꓥ ꓡꓳ꓿ ꓖꓳ ꓟ ꓑꓶꓸ ꓓꓴ ꓢꓲ ꓒ ꓬꓰ-ꓢꓴ ꓬꓲ ꓤꓶꓻ ꓐꓰ ꓣꓳ ꓐꓴ ꓔꓯ ꓟꓸ ꓖꓶ ꓔꓬ ꓟ ꓕꓲ ꓡꓰ ꓢ ꓙꓵ ꓓꓴ ꓐꓰ ꓫꓬꓻ ꓟ ꓔꓯ ꓗꓳꓸ ꓙꓰˍ ꓕꓯ ꓢꓲ ꓒ ꓬꓰ-ꓢꓴ ꓐꓰ ꓕꓲ ꓪꓽ ꓢꓯꓸ ꓬꓲꓼ ꓡ ꓢꓲ ꓜꓲꓻ ꓡꓰ ꓗꓹ ꓞꓲꓼ ꓢꓲ ꓠꓬꓲ ꓠꓵꓻ ꓠꓲꓹ ꓐꓲ ꓞꓹ ꓟ ꓟꓴꓽ ꓗꓪꓸ ꓗꓴꓷꓼ ꓗꓪ ꓣꓳ ꓐꓴ ꓔꓬ ꓪ ꓠꓹ ꓟ ꓥ ꓡꓳ꓿ ꓖꓳ ꓟ ꓐꓴ ꓠꓬꓲ ꓢꓲ ꓒ ꓡꓰ ꓠ ꓠꓬꓲˍ ꓟ ꓠ ꓠꓬꓲ ꓘꓶꓽ ꓔꓯ ꓣꓳ ꓐꓴ ꓕꓲ ꓣꓳ ꓡꓰ ꓕꓲ ꓣꓳ ꓚꓲ ꓛꓬ ꓞꓳ ꓜꓳ ꓔꓬ ꓟ ꓙꓱ ꓗꓪ ꓐꓰ ꓬꓰ-ꓢꓴ ꓡꓰ ꓠ ꓠꓬꓲ ꓔꓬ ꓟ ꓔꓯ ꓒꓳꓹ ꓖꓶ ꓙꓰ ꓡꓯ꓿ ꓓꓵꓽ ꓙꓳˍ ꓟ ꓗꓪ ꓚ ꓫꓴ ꓙꓰ ꓡꓯ꓿